ꓮꓽ ꓙꓵ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓴ ꓕꓲ ꓢꓴ ꓑꓸ ꓐꓳ ꓔꓲ ꓒ ꓙꓴ ꓔꓶ ꓗꓪ ꓠꓬꓲꓸ ꓠꓬꓲ ꓡꓳ ꓜꓲ ꓪꓽ ꓘꓴ ꓑꓮꓲ ꓬꓲꓻ ꓓꓳ ꓡꓰ ꓟꓽ ꓓꓳ꓿ ꓓꓳꓽ ꓫꓴ ꓠꓬꓲ ꓟꓬꓸ ꓬꓲ ꓡꓳ ꓒꓱ ꓥꓪꓸ ꓧꓶꓽ ꓜꓲˍ ꓟ ꓟꓬꓱꓽ ꓬꓲꓻ ꓖꓴ ꓗꓪ ꓥꓪꓸ ꓧꓶꓽ ꓜꓲˍ ꓟ ꓚꓽ ꓘꓴ ꓗꓪ ꓤ ꓑꓸ ꓤ ꓞꓳ ꓣꓳ ꓞꓰꓻ ꓡꓰ ꓢꓲ ꓢ ꓣꓳ ꓫꓵꓻ ꓟꓽ ꓓꓳ꓿ ꓓꓳꓽ ꓫꓴ ꓢ ꓲ-ꓓꓳ-ꓠꓲ-ꓫꓬ ꓗꓴꓷꓼ ꓗꓪ ꓬꓲ ꓪꓴꓸ ꓟ ꓪꓴ-ꓢ ꓟꓸ ꓟꓲ ꓚ ꓒꓬꓱ ꓙꓰ ꓢꓴ ꓔꓲ ꓒ ꓫꓵꓻ ꓟꓽ ꓓꓳ꓿ ꓓꓳꓽ ꓫꓴ ꓕꓲ ꓔꓯ ꓐꓯ ꓟꓴ ꓗꓷ ꓩꓴ ꓡ ꓥꓳ꓿ ꓢꓴ ꓑꓸ ꓐꓳ ꓔꓲ ꓒ ꓙꓴ ꓔꓶ ꓗꓪ ꓟ ꓘꓹ ꓖꓶ ꓣꓷꓠ ꓬꓯꓼ ꓞꓳ ꓘꓹ ꓗꓪ 2022 ꓘꓳꓼ 11 ꓦ ꓟ 9 ꓠꓬꓲ ꓟꓶꓽ ꓘꓶꓽ ꓗꓪ ꓐꓰ ꓪꓴꓸ ꓔꓴ ꓢꓲ 11 ꓠꓬꓲ ꓗꓪ ꓞꓲ ꓠꓬꓲꓸ ꓠꓬꓲ ꓡꓳ ꓜꓲ ꓪꓽ ꓘꓴ ꓓꓴ ꓬꓲꓼ ꓗꓷꓳ꓿ ꓡꓳ ꓜꓲ ꓪꓽ ꓘꓴˍ ꓟ ꓗꓪ ꓢꓲ ꓫꓸ ꓕꓳ ꓶ ꓔꓯ ꓔꓱꓹ ꓕ ꓓꓴ ꓙ ꓠꓬꓲ ꓢꓲ ꓢꓲ ꓡꓲ ꓐꓰ ꓔꓬ ꓢꓲ ꓪꓽ ꓘꓴˍ ꓟ ꓗꓪ ꓢꓴ ꓑꓸ ꓐꓳ ꓔꓲ ꓒ ꓙꓴ ꓔꓶ ꓗꓪ ꓙꓳˍ ꓟ ꓞꓳ ꓘꓹ ꓐꓴ ꓗꓪ ꓐꓰ ꓘꓴ ꓜꓲ ꓞꓳ ꓟꓸ ꓒ ꓟꓸ ꓟ ꓐꓴ ꓐꓹ ꓐ ꓞꓳ ꓟꓸ ꓟ ꓞꓳ ꓞꓳ ꓡꓱ ꓜꓴ ꓗꓪ ꓧꓳꓽ ꓪꓳꓸ ꓟꓳ ꓢꓴ ꓐꓴ ꓮꓽ ꓙꓵ ꓠꓬ 40 ꓣꓳ ꓞꓲ ꓔ ꓗꓷ ꓟ ꓥ ꓡꓳ꓿ ꓢꓴ ꓑꓸ ꓐꓳ ꓔꓲ ꓒ ꓙꓴ ꓔꓶ ꓗꓪ ꓘꓴ ꓜꓲ ꓞꓳ ꓦꓲ 378 ꓟꓽ ꓞꓲ ꓙꓳˍ ꓟ ꓥ ꓢꓲ ꓠꓬꓲ ꓮ ꓟꓶ ꓖꓳ ꓗꓪ ꓔꓬ ꓢꓲ ꓦ ꓢꓯꓼ ꓖꓶ ꓔꓬ ꓟ ꓔꓲ ꓒ ꓠꓬ ꓔꓲ ꓒ ꓡꓴꓸ ꓟꓽ ꓣꓳ ꓤꓽ ꓔꓴ ꓥ ꓡꓳ ꓐꓰ ꓢꓲ ꓪꓽ ꓡꓳ꓿ ꓔꓯ ꓠꓲꓹ ꓔ ꓬꓲ ꓟꓵ ꓟꓯꓼ ꓡꓳ ꓒꓱ ꓲ ꓡꓲ ꓟꓬꓽ ꓢꓯꓸ ꓟꓴ ꓣꓳ ꓗꓪ ꓥꓪꓸ ꓧꓶꓽ ꓜꓲ ꓟꓬꓱꓽ ꓬꓰ ꓖꓴ ꓥꓪꓸ ꓧꓶꓽ ꓜꓲˍ ꓟ ꓚꓽ ꓘꓴ ꓗꓪ ꓤ ꓑꓸ ꓤ ꓞꓳ ꓣꓳ ꓞꓰꓻ ꓡꓰ ꓢꓲ ꓢ ꓣꓳ ꓫꓳꓹ ꓐꓰ ꓮꓸ ꓔꓳꓸ ꓢꓰꓼ ꓙꓳ ꓐꓴ ꓡꓰ ꓐꓯ ꓡꓳ꓿ ꓕꓱ ꓟ ꓠꓬ 2022 ꓘꓳꓼ 11 ꓦ ꓟ 13 ꓠꓬꓲ ꓟꓶꓽ ꓘꓶꓼ ꓦꓰꓼ ꓙꓵꓹ ꓞꓲ ꓕꓯ ꓥꓪꓸ ꓧꓶꓽ ꓜꓲˍ ꓟ ꓚꓽ ꓘꓴ ꓗꓪ ꓟꓳꓽ ꓓ ꓛꓰꓽ ꓚ ꓑꓲꓹ ꓬꓰ ꓢꓲ ꓖꓳ ꓟ ꓔꓯ ꓣꓴ ꓠꓹ ꓟ ꓬꓲ ꓘꓴꓽ ꓗꓪ ꓬꓯꓼ ꓙꓰˍ ꓕꓯ ꓟꓲꓽ ꓦꓲ ꓟꓽ ꓟꓶ ꓠꓬꓲ ꓤ ꓑꓸ ꓤ ꓞꓳ ꓣꓳ ꓞꓰꓻ ꓡꓰ ꓟ ꓥ ꓡꓳ ꓐꓰ ꓢꓲ ꓪꓽ ꓡꓳ꓿ ꓫꓵꓽ ꓪꓴ ꓕꓱ ꓟ ꓔꓯ ꓟꓬꓱꓼ ꓡꓳ ꓒꓱ ꓮꓸ ꓔꓳꓸ ꓢꓰꓼ ꓮ ꓟ ꓐꓰ ꓬꓲꓻ ꓙ ꓢꓴ ꓐꓴ ꓙꓴ ꓐꓴ ꓡꓰ ꓬꓲꓻ ꓙ ꓗꓷ ꓟ ꓥ ꓢꓲ ꓠꓬꓲ ꓞꓰꓻ ꓡꓰ ꓟ ꓤ ꓑꓸ ꓤ ꓞꓳ ꓣꓳ ꓘꓴꓽ ꓗꓪ ꓤ ꓑꓸ ꓤ ꓢ ꓣꓳ ꓔꓯ ꓠꓬ ꓬꓲ ꓢꓯꓸ ꓚꓬꓴ ꓙ ꓟꓶ ꓡꓰ ꓢꓲ ꓤ ꓑꓸ ꓤ ꓢ ꓣꓳ ꓠꓬ ꓫꓵꓻ ꓟ ꓥ ꓡꓳ ꓐꓰ ꓠꓬꓲ ꓟꓸ ꓑ ꓡꓯ ꓩꓴ ꓓꓳꓽ ꓗꓪ ꓐꓯ ꓔ ꓡꓳ꓿ ꓲ-ꓓꓳ-ꓠꓲ-ꓫꓬ ꓗꓴꓷꓼ ꓗꓪ ꓬꓲ ꓪꓴꓸ ꓟ ꓪꓴ-ꓢ ꓟꓸ ꓟꓲ ꓚ ꓒꓬꓱ ꓙꓰ ꓢꓴ ꓪꓴ-ꓢ ꓐꓯ ꓘꓶ ꓐꓰ ꓟꓬꓱꓽ ꓔ ꓟ ꓔꓲ ꓒ ꓜꓴ ꓗꓪ ꓔꓲ ꓒ ꓕꓲ ꓣꓳ ꓥ ꓟ ꓔꓲ ꓒ ꓙꓬꓽ ꓮꓳ ꓡꓯ ꓗꓲ ꓠꓬ 2022 ꓘꓳꓼ 11 ꓦ 4 ꓠꓬꓲ 2088 ꓘꓳꓼ ꓕꓯ ꓑꓳ-ꓡꓯ ꓗꓴꓷꓼ ꓗꓪ ꓢꓲ ꓒꓽ ꓠꓯ ꓗꓪ ꓬꓲꓼ ꓟꓶ ꓡꓰꓳ ꓐꓰ ꓢꓷ ꓪ ꓡꓳ꓿ ꓬꓲ ꓠꓬ ꓑꓳ-ꓡꓯ ꓪꓴ-ꓢ ꓟꓸ ꓟꓲ ꓚ ꓒꓬꓱ ꓙꓰˍ ꓟ ꓔꓲ ꓒ ꓐꓴ ꓘꓴ ꓗꓪ ꓬꓲ ꓪꓴꓸ ꓕꓲ ꓜꓴ ꓟ ꓥ ꓡꓳ꓿ ꓬꓲ ꓔꓯ 1965 ꓘꓳꓼ 7 ꓦ 29 ꓠꓬꓲ ꓕꓯ ꓲ-ꓓꓳ-ꓠꓲ-ꓫꓬ ꓗꓴꓷꓼ ꓗꓪ ꓪꓴ-ꓢ ꓟꓸ ꓟꓲ ꓚ ꓒꓬꓱ ꓙꓰ ꓠꓹ ꓟ ꓝꓲ ꓩꓴˍ ꓟ ꓟꓶ ꓗꓷꓳ꓿ ꓗꓴꓷꓼ ꓗꓪ ꓟꓯꓼ ꓓꓶ ꓡꓯꓽ ꓘꓳˍ ꓟ ꓦꓬꓼ ꓠꓬꓲ ꓡꓳꓹ ꓬꓰ ꓗꓸ ꓠꓯ ꓪꓴ-ꓢ ꓟꓸ ꓟꓲ ꓚ ꓒꓬꓱ ꓙꓰ ꓠꓹ ꓟ ꓐꓱ ꓶ ꓑꓳ-ꓡꓯ ꓙꓵꓽ ꓪ ꓙꓳ ꓢꓴ ꓐꓴ ꓡꓰ ꓠꓱꓸ ꓐꓯꓼ ꓗꓴꓷꓼ ꓗꓪ ꓙꓰ ꓢꓲ ꓪꓴ-ꓢ ꓟꓸ ꓟꓲ ꓚ ꓒꓬꓱ ꓙꓰˍ ꓟ ꓙꓵꓽ ꓪ ꓟꓶ ꓡꓰ ꓢꓴ ꓐꓴ ꓘꓴ ꓗꓪ ꓬꓲ ꓪꓽ ꓐꓴ ꓠꓬ ꓬꓲ ꓪꓴꓸ ꓕꓲ ꓜꓴ ꓟ ꓥ ꓡꓳ ꓐꓰ ꓢꓷ ꓪ ꓡꓳ꓿ ꓔꓲ ꓒ ꓔꓯ 1934 ꓘꓳꓼ 12 ꓦ 3 ꓠꓬꓲ ꓕꓯ ꓑꓳ-ꓡꓯ ꓗꓴꓷꓼ ꓟꓽ-ꓣꓳ-ꓠꓴ ꓗꓪ ꓟ ꓦ ꓟꓲ ꓬꓲ ꓙ ꓢꓴ ꓐꓴ ꓥ ꓟ ꓙꓳ-ꓢꓯꓼ ꓐꓰ ꓟ-ꓣꓲ-ꓬ-ꓠ ꓐꓴ ꓗꓪ ꓐꓰ ꓦꓵꓻ ꓗꓷ ꓟ ꓥ ꓡꓳ꓿ 1949 ꓘꓳꓼ ꓕꓯ ꓠꓬ ꓔꓲ ꓒ ꓒꓬꓱꓼ ꓢꓳ ꓦꓲ ꓗꓪ ꓙꓰ ꓢꓲ ꓢꓷꓸ ꓠꓲꓹ ꓢꓳ ꓣꓳ ꓗꓷ ꓟ ꓥ ꓢꓲ ꓠꓬꓲ 1961 ꓘꓳꓼ 1 ꓦ 29 ꓠꓬꓲ ꓕꓯ ꓔꓲ ꓒ ꓕꓲ ꓣꓳ ꓒꓬꓱꓼ ꓡ ꓗꓷ ꓟ ꓥ ꓡꓳ꓿ ꓬꓲ ꓫꓵꓽ ꓟꓳꓽ ꓔꓯ ꓠꓬ ꓪꓴ-ꓢ ꓟꓸ ꓟꓲ ꓚ ꓒꓬꓱ ꓙꓰ ꓢꓴ ꓐꓴ ꓠꓽ ꓖꓴ ꓥ ꓟ ꓚꓵ ꓫꓬ ꓢꓴ ꓬꓳ-ꓢꓷ ꓦꓲ ꓗꓪ ꓙꓳˍ ꓟ ꓡꓱꓼ ꓜꓴ ꓗꓪ ꓔꓱꓹ ꓓꓴ ꓥꓳ ꓐꓰ ꓢꓲ ꓪꓽ ꓡꓳ꓿ ꓠꓽ ꓠꓹ ꓢꓯꓼ ꓖꓶ ꓓꓬ ꓢꓴ ꓮꓽ ꓙꓵ ꓔꓯ ꓗꓷ ꓫ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿